Tuni hin video khat na sem u tiuvin na. Hiche video pen chu ahile, Romita Mangan hin a YouTube channel a hi, eiho hi, ei dem jing un ei Kuki chate hi, phat seh hin ama YouTube channel a hin demna hi ei bol jing un, chuti a chu ama thuseina hi abon lom lom a vang khan le doh lou ding hin, a video vang chu bon a khan koi tho ding hin jong le. Bon lom lom a khan le doh lou. Ajeh chu, pao le kithi a bon a le doh hi hahsa ahi, chun thupi lai lai ahilou le. Asei thupi lai lai chu bou chu khan le doh ding tin hi chun, ka sei nom chu. Channel tu channel subscribe nailou hon lungset ten like, share, subscribe hung nei na bolpeh ding in kiti min. Tunung tuban, chi sanga hoi jo pha jo. Chi a nin support uva, nin tosot jing jing ding kiti. Ve tu hin sei tam louvin, a video na ve pai u tiuvin, chute ve cha tin kihoulim pai diu ha. ꯈꯨꯔꯨꯝꯖꯔꯤ꯫ ꯖꯣꯃꯤ ꯁꯤꯈꯤꯕ ꯃꯌꯥꯝꯒꯤ ꯃꯪꯗꯣ ꯀꯨꯀꯤꯁꯤꯡꯅ ꯑꯃꯨꯛꯀꯁꯨ ꯍꯟꯅ ꯊꯨꯒꯥꯏꯕꯤꯔꯝꯃꯦꯌꯦ꯫ ꯑꯗꯨꯒꯤꯗꯃꯛꯇ ꯖꯣꯃꯤꯁꯤꯡ ꯍꯧꯖꯤꯛꯁꯦ ꯃꯩ ꯍꯧꯒꯩ ꯁꯥꯎꯔꯤ ꯍꯥꯏꯀꯣ꯫ ꯑꯗꯨꯏ ꯃꯊꯛꯇ ꯑꯃꯨꯛ ꯖꯣꯃꯤꯁꯤꯡꯅ ꯃꯐꯝ ꯃꯔꯥꯡ ꯈꯪꯗꯅ ꯃꯣꯏꯅ ꯂꯩꯕ ꯂꯩꯕ ꯖꯒꯥ ꯖꯒꯥꯁꯤꯡꯁꯦ ꯃꯣꯏꯒꯤ ꯐ꯭ꯂꯦꯒꯁꯦ ꯄꯪꯆꯤꯡꯗ ꯆꯤꯡꯈꯠꯄ, ꯄꯪꯊꯦꯛꯇ ꯊꯦꯛꯀꯠꯂꯛꯄ, ꯄꯨꯂꯤꯁꯅ ꯂꯥꯛꯑꯒ ꯁꯤꯗꯣꯛꯄ, ꯂꯧꯊꯣꯛꯄ, ꯖꯣꯃꯤꯁꯤꯡꯅ ꯑꯃꯨꯛ ꯁꯥꯎꯔꯦꯔꯒ ꯄꯨꯂꯤꯁꯀ ꯑꯃꯨꯛ ꯃꯨꯛꯅꯕ꯫ ꯚꯤꯗꯤꯑꯣ ꯍꯥꯞꯄ ꯌꯥꯗꯦ, ꯐꯣꯇꯣ ꯃꯇꯦꯛ ꯃꯇꯦꯛ ꯍꯥꯞꯄꯤꯔꯛꯀꯦ꯫ ꯅꯣꯏꯅ ꯂꯩꯔꯨ ꯂꯩꯔꯨꯕ, ꯅꯣꯏꯅ ꯊꯦꯡꯉꯨ ꯊꯦꯡꯉꯨꯕ ꯖꯒꯥ ꯖꯒꯥ ꯈꯨꯗꯤꯡꯃꯛꯇ ꯅꯣꯏꯒꯤ ꯐꯤꯔꯥꯟꯗꯨꯕꯨ ꯌꯨꯡꯈꯠꯂꯗꯤ ꯅꯣꯏꯒꯤ ꯂꯝꯅꯤ ꯁꯤꯅꯤ ꯅꯣꯏꯅ ꯈꯟꯖꯔꯤꯁꯦ ꯅꯠꯇ꯭ꯔꯥ? ꯀꯨꯀꯤꯒ ꯖꯣꯃꯤꯒꯅ ꯈꯜꯂꯤꯕ ꯋꯥꯈꯜꯂꯣꯟꯁꯦ, ꯅꯣꯏꯅ ꯍꯦꯛ ꯇꯛ ꯂꯥꯎ ꯊꯦꯡꯉꯨꯕ ꯖꯒꯥꯁꯦ ꯀꯨꯀꯤꯂꯦꯟ, ꯖꯣꯃꯤꯂꯦꯟ, ꯍꯥ? ꯐ꯭ꯂꯦꯒꯇꯨꯃ ꯐꯠ ꯂꯥꯎ ꯆꯤꯡꯈꯠꯂꯦꯔꯒ ꯑꯩꯈꯣꯏꯒꯤ ꯂꯝ ꯁꯤꯅꯤ ꯅꯣꯏꯅ ꯈꯟꯖꯔꯤꯁꯦ ꯅꯠꯇ꯭ꯔꯥ? ꯁꯨꯃꯥꯏꯅꯒ ꯃꯤ ꯑꯃꯗꯒ ꯇꯛꯀ ꯊꯦꯡꯉꯨꯔꯁꯨ ꯃꯤꯗꯣ ꯍꯦꯛꯇ ꯀꯨꯀꯤ ꯑꯣꯟꯊꯣꯛꯄꯤ, ꯍꯥ? ꯑꯗꯩ ꯖꯣꯃꯤꯅ ꯑꯃꯨꯛ ꯇꯛ ꯂꯥꯎ ꯊꯦꯡꯉꯨꯔꯁꯨ ꯃꯤꯗꯣ ꯍꯦꯛꯇ ꯖꯣꯃꯤ ꯑꯣꯟꯊꯣꯛꯄꯤ꯫ ꯑꯗꯨ ꯌꯥꯕ꯭ꯔꯣ? ꯑꯗꯨꯒꯨꯝꯕꯒꯤ ꯌꯥꯕꯒꯤ ꯃꯦꯆꯤꯟ ꯑꯝꯇꯪꯒ ꯄꯨꯊꯣꯛꯎꯗꯅ꯫ ꯉꯁꯥꯏꯒꯤ ꯅꯣꯏꯅ ꯂꯩꯕ ꯂꯩꯕ ꯖꯒꯥ ꯖꯒꯥ ꯈꯨꯗꯤꯡꯃꯛꯇ ꯐꯤꯔꯥꯟꯗꯣ ꯐꯠ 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 ꯆꯤꯡꯈꯠꯂꯦꯔꯒ ꯅꯣꯏꯒꯤ ꯂꯝꯅꯦ ꯍꯥꯏꯕ ꯌꯥꯕ ꯑꯗꯨꯃꯥꯏꯅ, ꯂꯝꯒꯁꯦ ꯊꯣꯛ ꯂꯥꯎꯅ ꯃꯃꯤꯡ ꯊꯥꯖꯜꯂꯦꯔꯒ ꯅꯣꯏꯒꯤ ꯂꯝꯅꯦ ꯍꯥꯏ ꯌꯥꯕ ꯑꯗꯨꯃꯥꯏꯅ, ꯃꯤ ꯑꯃꯗꯒ ꯇꯛꯀ ꯊꯦꯡꯉꯨꯔꯦꯔꯒ ꯀꯨꯀꯤꯒ ꯍꯦꯛꯇ ꯑꯣꯟꯊꯣꯛꯄꯤ, ꯖꯣꯃꯤꯒ ꯍꯦꯛꯇ ꯑꯣꯟꯊꯣꯛꯄꯤ, ꯑꯗꯨ ꯌꯥꯕꯒꯤ ꯃꯦꯆꯤꯟ ꯑꯝꯇ ꯄꯨꯊꯣꯛꯎꯗꯅ, ꯍꯩꯊꯣꯏ ꯁꯤꯡꯊꯣꯏꯕꯖꯥ꯫ ꯅꯣꯏꯒꯤ ꯅꯒꯨꯟꯗꯣ ꯑꯃꯨꯛꯇꯪ ꯌꯦꯡꯒꯦꯕ꯫ ꯑꯗꯨꯒ ꯑꯃꯨꯛ ꯑꯃꯅ, ꯕ꯭ꯔꯍꯃꯥꯒꯤ ꯄꯥꯟꯗꯥꯗ ꯏꯔꯥꯡ ꯀꯟꯈꯠꯂꯛꯄꯗꯒꯤ ꯀꯨꯀꯤꯒꯤ ꯅꯨꯄꯤ ꯑꯉꯥꯡ ꯈꯥꯛꯇꯅ ꯁꯥꯐꯒꯗꯕ ꯃꯐꯝ ꯌꯦꯡꯉꯒ ꯀꯣꯏꯆꯦꯟ ꯆꯦꯟꯈ꯭ꯔꯦꯌꯦ꯫ ꯑꯗꯨ ꯆꯦꯟꯕ ꯃꯇꯝꯗ ꯑꯇꯣꯞ ꯑꯇꯣꯞꯄ ꯃꯐꯝꯗ ꯆꯦꯟꯒꯣ, ꯑꯩꯈꯣꯏꯒꯤ ꯁꯣꯂꯣꯝꯗ ꯑꯃꯨꯛ ꯁꯝꯕꯜ ꯑꯍꯣꯕꯗꯣ ꯑꯗꯨꯗ ꯊꯤꯔꯒ ꯑꯃꯨꯛ ꯂꯤꯠꯁꯜꯂꯛꯀꯦ ꯈꯟꯒꯅꯨ꯫ ꯁꯝꯕꯜ ꯑꯍꯣꯕꯒꯨꯝꯕ, ꯈꯣꯡꯕꯥꯜꯒꯨꯝꯕ, ꯂꯩꯀꯨꯠ ꯂꯩꯔꯥꯡꯁꯦ ꯎꯕ ꯌꯥꯗꯦꯕ꯫ ꯀꯟꯅ ꯂꯥꯟ ꯀꯟꯅ ꯀꯥꯞꯅꯔꯛꯑꯕ ꯕ꯭ꯔꯍꯃꯥꯔꯣꯝꯗ ꯈꯣꯡꯕꯥꯜ ꯑꯍꯣꯕꯗ ꯍꯦꯛꯇ ꯆꯪꯉꯒ ꯄꯥꯛꯊꯔ ꯈꯥꯡꯉꯦꯌꯦ, ꯅꯩꯊꯦꯔꯛꯄꯗ ꯃꯤꯅ꯫ ꯑꯗꯨꯒꯨꯝꯕꯗꯣ ꯅꯣꯏꯗꯤ ꯈꯔ ꯍꯩꯖꯩꯌꯦꯕ꯫ ꯈꯣꯡꯕꯥꯟꯗ ꯆꯪꯕ, ꯁꯝꯕꯜ ꯃꯅꯨꯡꯗ ꯍꯨꯠꯂꯒ ꯆꯪꯕ, ꯁꯤꯒꯨꯝꯕꯒꯤ ꯍꯩꯅꯕꯤꯁꯦ ꯅꯣꯏꯗꯤ ꯈꯔ ꯂꯩꯖꯩꯌꯦꯕ꯫ ꯃꯅꯤꯄꯨꯔꯗꯁꯨ ꯅꯍꯥꯟꯋꯥꯏ ꯏꯔꯥꯡ ꯀꯟꯅ ꯀꯜꯂꯤꯉꯩ ꯃꯅꯨꯡꯗꯣ, ꯑꯗꯨꯗꯩꯗꯨꯗ ꯅꯣꯏꯒꯤ ꯕꯪꯀꯔꯅꯦ, ꯕꯪꯀꯔꯅꯦ ꯍꯥꯏꯕ ꯃꯌꯥꯝꯗꯣ ꯀꯣꯝꯖꯥꯎ ꯀꯣꯝꯖꯥꯎ ꯍꯨꯠꯂ ꯍꯨꯠꯂꯦꯔꯒ ꯁꯨꯔꯨꯡꯗꯧꯅ ꯍꯨꯠꯂ ꯍꯨꯠꯂꯒ ꯊꯝꯗ꯭ꯔꯥ? ꯑꯗꯨꯃꯥꯏꯅ ꯅꯣꯏꯗꯤ ꯀꯣꯝꯗ ꯈꯔ ꯉꯥꯎꯋꯦꯕ꯫ ꯀꯣꯡꯀꯨꯠ ꯀꯣꯔꯥꯡꯁꯦ ꯃꯃꯥ ꯃꯄꯥ ꯍꯥꯛꯇꯛꯇ ꯂꯩꯀꯨꯠ ꯂꯩꯔꯥꯡꯗꯒꯤ ꯍꯧꯔꯛꯄꯅꯤꯅ, ꯃꯆꯥ ꯍꯥꯛꯇꯛꯇꯁꯨ ꯑꯗꯨꯒꯤ ꯏꯗꯨꯁꯨ ꯍꯧꯕꯅꯤꯅ, ꯀꯣꯛꯇꯨꯗ ꯑꯗꯨꯝ ꯌꯥꯎꯔ ꯂꯩꯌꯦꯕ꯫ ꯑꯗꯨꯅ ꯀꯣꯡꯀꯨꯠꯀꯨꯝꯕ ꯈꯔ ꯄꯥꯝꯃꯦꯕ ꯅꯣꯏꯁꯦ꯫ ꯀꯣꯡꯀꯨꯠ ꯃꯔꯥꯡ ꯀꯥꯏꯅ ꯂꯩꯔꯤꯈꯩ ꯅꯣꯏꯗꯤ ꯍꯔꯥꯎꯋꯦꯕ꯫ ꯆꯥꯛꯀ ꯆꯥꯕꯁꯦ ꯀꯣꯟ ꯐꯦꯡꯕ ꯋꯥꯅꯗꯅꯕ ꯀꯣꯝ ꯇꯧꯔ ꯆꯥꯎꯔꯝꯗꯧ ꯃꯥꯜꯂꯦ꯫ ꯁꯤꯒꯤ ꯃꯊꯛꯁꯤꯗ ꯑꯃꯨꯛ ꯖꯣꯃꯤꯁꯤꯡꯅ ꯏꯕꯨꯙꯧ ꯊꯥꯡꯖꯤꯡꯒꯤ ꯈꯨꯕꯝꯗ ꯖꯣꯃꯤꯒꯤ ꯑꯌꯥꯕ ꯌꯥꯎꯗꯅ ꯊꯥꯡꯖꯤꯡ ꯆꯤꯡ ꯀꯥꯔꯛꯄ ꯑꯣꯏꯕ ꯇꯥꯔꯒꯗꯤ, ꯑꯗꯨꯗ ꯑꯐ ꯐꯠꯇ ꯗꯥꯏꯇ ꯄꯨꯝꯅꯃꯛ ꯅꯁꯥ ꯅꯁꯥꯅ ꯄꯨꯒꯗꯕꯅꯤ, ꯏꯟꯗꯤꯌꯥ ꯒꯚꯔꯟꯃꯦꯟꯠꯅ ꯄꯨꯒꯗꯕꯅꯤ, ꯃꯅꯤꯄꯨꯔ ꯒꯚꯔꯟꯃꯦꯟꯠꯅ ꯄꯨꯒꯗꯕꯅꯤ, ꯁꯤꯅꯤ ꯃꯣꯏꯅ ꯍꯥꯏꯔꯤꯁꯦ꯫ ꯑꯗꯣ ꯑꯩꯅ ꯍꯥꯏꯅꯤꯡꯉꯤꯗꯤ, ꯃꯅꯤꯄꯨꯔꯒꯤ ꯃꯐꯝ ꯈꯨꯗꯤꯡꯃꯛꯇ, ꯃꯣꯏꯅ ꯊꯦꯡꯉꯨ ꯊꯦꯡꯉꯨ ꯃꯐꯝ ꯈꯨꯗꯤꯡꯃꯛꯇ ꯃꯣꯏꯒꯤ ꯃꯔꯝꯅꯦ, ꯃꯣꯏꯒꯤ ꯃꯔꯝꯅꯦ ꯍꯥꯏꯔꯤꯁꯦ, ꯊꯥꯡꯖꯤꯡ ꯆꯤꯡ ꯍꯥꯏꯔꯤꯕ ꯃꯐꯝꯁꯦ ꯃꯣꯏꯒꯤ ꯃꯃꯥ ꯃꯄꯥꯅ ꯂꯥꯛꯑꯒ ꯄꯨꯔꯛꯑꯒ ꯖꯣꯞ ꯂꯧꯒ ꯈꯤꯜꯂꯝꯕ ꯖꯥꯠꯂꯥ? ꯃꯅꯤꯄꯨꯔꯗ ꯈꯨꯟꯗꯥꯃꯤꯟꯅꯔꯤꯕ ꯌꯦꯜꯍꯧꯃꯤ ꯄꯨꯝꯅꯃꯛꯅ ꯏꯕꯨꯙꯧ ꯊꯥꯡꯖꯤꯡ ꯆꯤꯡꯒꯤ ꯈꯨꯕꯝꯂꯦꯟꯁꯦ ꯑꯗꯨꯛꯀꯤ ꯃꯇꯤꯛ ꯃꯒꯨꯟ ꯂꯩꯅ ꯊꯝꯃꯤꯕ꯫ ꯃꯩꯇꯩ ꯑꯩꯈꯣꯏꯒꯤ ꯏꯁꯣꯔ ꯈꯨꯕꯝꯅꯦꯅ꯫ ꯁꯤꯗꯩꯁꯤꯗ ꯉꯔꯥꯡ ꯅꯍꯥꯟꯗ ꯃꯁꯥ ꯈꯞ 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 ꯂꯥꯎꯔꯒ ꯄꯥꯏꯁꯤꯜꯂꯛꯄ ꯃꯣꯏꯅ ꯆꯪꯕ ꯌꯥꯔꯣꯏ ꯀꯥꯏꯅꯒ ꯗꯣꯛ ꯂꯥꯎ ꯊꯤꯡꯖꯤꯜꯂꯛꯏꯁꯦ꯫ ꯊꯥꯡꯖꯤꯡ ꯆꯤꯡꯁꯦ ꯅꯍꯥꯟꯋꯥꯏ ꯃꯣꯏꯒꯤ ꯃꯃꯥ ꯃꯄꯥꯁꯤꯡꯗꯨꯅ ꯃꯣꯏꯒꯤ ꯑꯁꯣꯝꯗꯒꯤ ꯐꯨꯛꯑꯒ ꯄꯨꯔꯛꯑꯒ ꯗꯣꯛꯀꯒ ꯈꯤꯜꯂꯒ ꯊꯝꯃꯝꯕꯒ ꯃꯥꯟꯗ꯭ꯔꯅꯦꯀꯣ? ꯃꯥꯜꯂꯤꯀꯣ? ꯑꯩꯈꯣꯏꯒꯤ ꯏꯁꯣꯔꯒꯤ ꯈꯨꯕꯝꯂꯦꯟ, ꯑꯔꯨ ꯑꯔꯨꯕ ꯂꯥꯏꯐꯝꯂꯦꯟ ꯃꯌꯥꯝꯁꯦ ꯃꯣꯏꯅ ꯄꯥꯏꯁꯜꯂ ꯄꯥꯏꯁꯜꯂꯒ ꯍꯧꯖꯤꯛꯁꯦ ꯆꯪꯉꯛꯄ ꯌꯥꯔꯣꯏ, ꯆꯪꯉꯛꯄ ꯌꯥꯔꯣꯏ, ꯆꯪꯉꯛꯄ ꯌꯥꯔꯣꯏ꯫ ꯉꯔꯥꯡ ꯅꯍꯥꯟ ꯀꯣꯡꯕ ꯃꯔꯨ ꯈꯣꯏꯔꯝꯅꯈꯔꯦ꯫ ꯁꯤꯒꯤꯁꯦ ꯍꯥꯟꯅ ꯀꯨꯀꯤꯁꯤꯡꯅ ꯂꯥꯏꯁꯪꯗꯨꯗꯒ ꯐꯝꯃꯦꯔꯒ ꯃꯨꯛꯈꯥꯏꯔꯦꯔꯒ ꯇꯧꯔꯝꯕ ꯖꯒꯥꯅꯤ꯫ ꯑꯗꯨꯕꯨ ꯑꯩꯈꯣꯏꯒꯤ ꯃꯩꯇꯩꯒꯤ ꯂꯥꯏꯐꯝꯂꯦꯟ ꯑꯁꯦꯡ ꯑꯁꯦꯡꯕ ꯖꯒꯥꯅꯤꯅ ꯀꯅꯥꯅꯁꯨ ꯊꯤꯡꯕ ꯉꯝꯗꯦ꯫ ꯉꯥ ꯑꯦꯔꯒ ꯁꯦꯜ ꯑꯦꯔꯒ ꯁꯦꯟꯇ꯭ꯔꯦꯜ ꯐꯣꯔꯁ ꯃꯌꯥꯝ, ꯁ꯭ꯇꯦꯠ ꯐꯣꯔꯁ ꯃꯌꯥꯝꯅ ꯉꯥ ꯁꯦꯜ ꯑꯦꯔꯒ ꯑꯩꯈꯣꯏꯒꯤ ꯃꯩꯇꯩꯒꯤ ꯑꯩꯈꯣꯏꯒꯤ ꯈꯨꯕꯝꯂꯦꯟꯗꯤ ꯃꯥꯡꯕ ꯌꯥꯔꯣꯏꯅ ꯃꯩꯇꯩ ꯑꯩꯈꯣꯏ ꯆꯪꯉꯒ ꯏꯁꯣꯔ ꯈꯣꯏꯔꯝꯍꯜꯂꯤꯕ꯫ ꯁꯤ ꯅꯣꯏꯅ ꯈꯪꯖꯜꯂꯣꯕ, ꯈꯪꯉꯕ? ꯀꯩꯒꯤꯅꯣ ꯍꯥꯏꯕ ꯃꯔꯝꯗꯤ ꯃꯩꯇꯩ ꯑꯩꯈꯣꯏꯒꯤ ꯏꯁꯣꯔ ꯈꯨꯕꯝꯂꯦꯟ ꯃꯌꯥꯝꯁꯦ ꯃꯔꯨ ꯑꯣꯏꯕ ꯉꯥꯛꯇꯅꯦꯕ꯫ ꯑꯗꯨꯅ ꯁꯤꯒꯨꯝꯕ ꯃꯔꯨ ꯑꯣꯏꯕ ꯃꯌꯥꯝꯁꯦ ꯅꯣꯏꯅ ꯀꯩꯗꯧꯅꯨꯡꯗ ꯄꯥꯏꯁꯟꯕ ꯁꯨꯛꯌꯥ ꯌꯥꯔꯣꯏꯕ꯫ ꯀꯣꯡꯕ ꯃꯔꯨ ꯂꯥꯏꯐꯝꯂꯦꯟ ꯅꯣꯏꯅ ꯁꯨꯄꯥꯏ ꯄꯥꯏꯁꯟꯒꯦ ꯇꯧꯔꯝꯕꯗꯣ ꯌꯥꯈꯤꯗ꯭ꯔꯦ꯫ ꯃꯩꯇꯩ ꯑꯩꯈꯣꯏꯒꯤ ꯑꯁꯦꯡꯕ ꯂꯥꯏꯐꯝꯂꯦꯟꯅꯤꯅ꯫ ꯊꯥꯡꯖꯤꯡ ꯆꯤꯡ ꯅꯣꯏꯅ ꯍꯧꯖꯤꯛ ꯊꯤꯡꯉꯤ, ꯀꯌꯥꯝ ꯀꯨꯏꯅ ꯊꯤꯡꯕ ꯉꯝꯒꯗꯧꯔꯤꯕ? ꯌꯦꯡꯅꯕ ꯇꯥꯔꯦꯗꯅ꯫ ꯄꯥꯜꯂꯦꯕ ꯆꯞ ꯃꯥꯟꯅꯅ꯫ ꯑꯩꯈꯣꯏ ꯃꯤꯑꯣꯏꯕꯒꯤ ꯄꯥꯔꯠ ꯈꯨꯗꯤꯡꯃꯛꯁꯦ ꯃꯩꯇꯩꯗ ꯂꯣꯏꯅꯃꯛ ꯆꯞ ꯃꯥꯟꯅꯅ ꯄꯥꯜꯂꯦꯕ꯫ ꯃꯩꯇꯩꯅ ꯇꯥꯅ ꯄꯥꯟꯗꯦꯕ꯫ ꯅꯣꯏꯅ ꯈꯨꯠ ꯑꯅꯤ ꯄꯥꯜꯂꯒ ꯑꯩꯈꯣꯏꯅ ꯈꯨꯠ ꯑꯝꯇꯪ ꯄꯥꯟꯕ ꯅꯠꯇꯦꯕ, ꯈꯣꯡ ꯑꯝꯇꯪ ꯄꯥꯟꯕ ꯅꯠꯇꯦꯕ, ꯆꯞ ꯃꯥꯟꯅꯩꯌꯦꯕ꯫ ꯑꯗꯨꯅ ꯅꯣꯏꯅ ꯈꯜꯂꯤꯕ ꯋꯥꯈꯜꯂꯣꯟꯗꯨꯃꯛ ꯑꯩꯈꯣꯏꯅ ꯑꯃꯨꯛ ꯈꯜꯂꯛꯄ ꯇꯥꯔꯒꯗꯤ ꯃꯅꯤꯄꯨꯔꯁꯦ ꯏꯈꯦꯡꯗꯅ, ꯈꯪꯉꯕ? ꯏꯈꯦꯡꯗꯅ ꯊꯟꯅꯤ ꯍꯥꯏꯕꯒꯤꯗꯃꯛꯇ ꯑꯩꯈꯣꯏꯅ ꯁꯨꯝ ꯍꯜꯂ ꯍꯜꯂꯒ ꯂꯩꯕꯒꯤ ꯋꯥꯅꯤ꯫ ꯅꯣꯏꯅ ꯁꯨꯝ ꯇꯧꯔꯤꯒꯩ ꯌꯥꯏ, ꯅꯣꯏꯅ ꯁꯨꯝ ꯇꯧꯔꯤꯒꯩ ꯌꯥꯏꯅ ꯄꯪꯆꯥꯎꯁꯨ ꯆꯥꯎꯁꯜꯂꯛꯀꯅꯨ, ꯅꯥꯎ ꯌꯥꯝꯅ ꯆꯥꯎꯒꯅꯨ꯫ ꯈꯪꯉꯦꯀꯣ? ꯐꯝꯕ ꯆꯜꯂꯒ ꯍꯤꯞꯄ ꯆꯜꯂꯦꯒꯤ ꯐꯤꯕꯝꯗꯣ ꯇꯧꯔꯛꯀꯅꯣꯕ꯫ ꯑꯩꯈꯣꯏꯅ ꯁꯨꯝ ꯍꯟꯕꯒꯤꯗꯃꯛꯇ ꯅꯣꯏꯅ ꯁꯨꯝ ꯍꯦꯟꯖꯜꯂꯛꯏꯅꯦꯕ꯫ ꯑꯩꯈꯣꯏꯒꯤ ꯊꯥꯏꯅꯒꯤ ꯏꯄꯥ ꯏꯄꯨꯒꯤ ꯄꯥꯎꯔꯧꯗ, "ꯑꯔꯨꯕꯅ ꯃꯇꯥꯏꯗ, ꯑꯅꯩꯕꯅ ꯃꯌꯥꯏꯗ", ꯀꯣ, ꯏꯒꯤ ꯇꯨꯔꯦꯜ ꯆꯦꯟꯒꯅꯤ꯫ ꯑꯗꯨꯒꯨꯝꯕ ꯃꯌꯥꯝꯗꯣ ꯅꯧꯍꯧꯅꯅ ꯅꯤꯡꯁꯤꯡꯉꯛꯑꯦꯕ ꯍꯧꯖꯤꯛꯁꯦ, ꯈꯪꯉꯕ? ꯅꯣꯏꯅ ꯁꯨꯝ ꯑꯗꯨꯒꯨꯝꯕ ꯋꯥꯈꯜꯂꯣꯟꯗꯨꯗ ꯑꯗꯨꯝ ꯈꯜꯂꯒ ꯂꯩꯔꯕ, ꯅꯣꯏꯅ ꯁꯨꯝ ꯏꯍꯧꯁꯦ ꯁꯥꯒꯠꯂꯛꯑꯕ, ꯅꯣꯡꯃ ꯅꯠꯇ꯭ꯔꯒ ꯅꯣꯡꯃꯗꯤ ꯁꯨꯡꯁꯣꯏ ꯁꯣꯏꯗꯅ ꯑꯗꯨꯒꯤ ꯐꯤꯕꯝꯗ ꯇꯥꯔꯛꯀꯅꯤ꯫ ꯈꯪꯉꯦꯀꯣ? ꯑꯗꯨꯒꯤ ꯃꯊꯛꯇ ꯅꯣꯏꯒꯤꯗꯃꯛꯇ ꯍꯧꯖꯤꯛ ꯅꯣꯏꯒꯤ ꯃꯅꯤꯡꯗ ꯂꯦꯞꯄꯒ ꯂꯩꯔꯤꯕ, ꯅꯣꯏꯗ ꯃꯇꯝ ꯈꯔ ꯅꯣꯡꯃꯩ ꯀꯥꯞꯄ ꯂꯦꯞꯄꯨ, ꯏꯪꯊꯍꯟꯁꯤ ꯏꯔꯥꯡꯁꯤ, ꯈꯔ ꯂꯩꯔꯒ ꯅꯣꯏꯒꯤ ꯑꯄꯥꯝꯕꯗꯣ ꯄꯤꯒꯦ ꯀꯥꯏꯅꯒ ꯅꯣꯏꯗ ꯊꯦꯝꯃꯤꯕ ꯀꯥꯡꯕꯨꯁꯤꯡꯗꯣ, ꯑꯗꯨꯒꯤ ꯃꯊꯛꯇꯐꯥꯎꯗ ꯃꯥꯌꯣꯛꯅꯔꯛꯄ ꯌꯥꯅ ꯂꯩꯔꯤꯕ꯫ ꯃꯩꯇꯩꯁꯦ ꯌꯥꯝꯅ ꯄꯪꯉꯦ ꯍꯥꯏꯅ ꯈꯟꯒꯅꯨ꯫ ꯃꯩꯇꯩꯁꯦ ꯌꯥꯝꯅ ꯆꯝꯕꯅꯦ꯫ ꯑꯗꯨꯛꯀꯤ ꯃꯇꯤꯛ ꯆꯝꯊꯣꯛꯄꯗꯨꯅꯕꯨ, ꯑꯗꯨꯛꯀꯤ ꯃꯇꯤꯛ ꯐꯗꯣꯛꯄꯗꯨꯅꯕꯨ ꯉꯁꯤꯐꯥꯎꯗ ꯅꯣꯏꯅ ꯇꯧꯅꯤꯡ ꯀꯨꯁꯤ ꯇꯧꯔꯒ ꯂꯩꯔꯤꯕꯅꯤ꯫ ꯑꯗꯨꯕꯨ ꯌꯥꯗꯦ ꯍꯥꯏꯕꯒꯤ ꯈꯪꯍꯟꯕꯒꯤ ꯃꯇꯝꯗꯣ ꯌꯧꯔꯛꯑꯕꯅꯤ꯫ ꯁꯟ ꯑꯇꯦꯕꯅ ꯋꯥꯏꯔꯗꯤ ꯁꯔꯨ ꯐꯪꯉꯦ ꯍꯥꯏꯕꯒꯤ ꯄꯥꯎꯔꯧ ꯑꯃ ꯂꯩꯕꯅꯤ꯫ ꯒ꯭ꯌꯥꯟ ꯇꯥꯏꯀꯣ? ꯁꯟ ꯑꯇꯦꯕꯅꯦ ꯍꯥꯏꯔꯗꯅꯅꯦ, ꯁꯟꯗꯨꯗ ꯁꯨꯝ ꯀꯥꯏꯍꯧꯔꯨꯔꯗꯤ ꯋꯥꯏꯔꯛꯄ ꯃꯇꯝꯗ ꯁꯔꯨ ꯐꯪꯗꯧꯔꯤꯕ꯫ ꯁꯤꯒꯤ ꯄꯥꯎꯔꯧꯁꯦ ꯈꯔ ꯈꯔ ꯍꯥꯟꯖꯜꯂꯨ ꯅꯀꯣꯛꯇꯨꯗ꯫ ꯑꯩꯈꯣꯏꯒꯤ ꯃꯩꯇꯩꯒꯤ ꯏꯄꯥ ꯏꯄꯨꯁꯤꯡꯅ ꯊꯝꯕꯤꯔꯝꯕ ꯄꯥꯎꯔꯧꯁꯦ ꯃꯔꯤꯛ ꯌꯥꯝ ꯆꯨꯝ ꯆꯨꯝꯅ ꯊꯝꯃꯝꯕꯅꯤ꯫ ꯅꯉꯛꯄ ꯍꯥꯏ ꯍꯥꯏꯒꯠꯀꯅꯨ꯫ ꯀꯩꯝꯇ ꯀꯥꯟꯅꯕ ꯐꯪꯉꯣꯏ꯫ ꯊꯥꯡꯖꯤꯡꯒꯤ ꯈꯨꯕꯝꯂꯦꯟ ꯅꯣꯏꯅ ꯊꯤꯡꯒꯦꯔꯥ, ꯀꯧꯕ꯭ꯔꯨ ꯅꯣꯏꯅ ꯊꯤꯡꯒꯦꯔꯥ, ꯀꯣ, ꯊꯤꯡꯅꯤꯡꯕ ꯃꯐꯝ ꯊꯤꯡꯉꯣ, ꯇꯧꯅꯤꯡꯕ ꯃꯐꯝ ꯇꯧ꯫ ꯑꯗꯨꯕꯨ ꯅꯃꯥꯏ ꯄꯥꯛꯀꯅꯤ ꯍꯥꯏꯕꯗꯨꯗꯤ ꯅꯣꯏ ꯁꯨꯛꯈꯟ ꯈꯟꯒꯅꯨ꯫ ꯑꯩꯈꯣꯏꯒꯤ ꯄꯥꯎꯔꯧ ꯑꯃ ꯂꯩꯗꯥꯏꯅꯦ, ꯆꯨꯝꯊꯥꯡ ꯃꯈꯣꯡꯗ ꯁꯅꯥ ꯂꯩꯕꯅꯦꯅ꯫ ꯍꯥ? ꯆꯨꯝꯊꯥꯡ ꯃꯈꯣꯡꯗ ꯁꯅꯥ ꯂꯩꯕꯁꯦ ꯅꯣꯏ ꯇꯥꯜꯂꯨꯕ ꯉꯝꯒꯗꯧꯔꯤꯕꯔꯣ? ꯅꯣꯏꯅ ꯍꯧꯖꯤꯛ ꯇꯥꯜꯂꯤꯕ, ꯅꯣꯏꯅ ꯍꯧꯖꯤꯛ ꯍꯥꯏꯔꯤꯕ, ꯅꯣꯏꯅ ꯍꯧꯖꯤꯛ ꯆꯠꯂꯤꯕ ꯃꯌꯥꯝꯁꯦ, ꯅꯣꯏꯅ ꯇꯥꯜꯂꯤꯕ ꯗꯤꯃꯥꯟꯁꯦ ꯀꯔꯤꯅꯣ ꯍꯥꯏꯔꯛꯎꯔꯥ? ꯆꯨꯝꯊꯥꯡ ꯃꯈꯣꯡꯗ ꯁꯅꯥ ꯂꯩꯕꯅꯦ, ꯁꯅꯥ ꯐꯨꯝꯕꯅꯦ꯫ ꯑꯗꯨꯒꯤꯗꯣ ꯇꯥꯜꯂꯨꯆꯣ, ꯐꯪꯕ꯭ꯔꯥ ꯌꯦꯡꯉꯣ꯫ ꯑꯗꯨ ꯐꯪꯕ ꯃꯤꯀꯨꯞꯇꯅꯦ, ꯅꯣꯏꯒꯤ separate administrationꯗꯣ, union territoryꯗꯣ ꯐꯪꯒꯅꯤ꯫ ꯑꯗꯨ ꯐꯪꯗ꯭ꯔꯕ ꯑꯣꯏꯊꯣꯛꯑꯔꯣꯏ꯫ ꯑꯗꯨꯅꯅꯦ, ꯆꯨꯝꯊꯥꯡ ꯃꯈꯣꯡꯗꯒꯤ ꯁꯅꯥꯗꯣ ꯑꯗꯨ ꯑꯝꯇꯪ ꯍꯥꯟꯅ ꯇꯥꯜꯂꯨꯆꯣ, ꯐꯪꯕ꯭ꯔꯥ ꯌꯦꯡꯉꯣꯀꯣ, ꯀꯣ꯫ ꯒꯙꯥꯖꯥ, ꯒꯙꯥꯖꯥ ꯍꯥꯏꯁꯤꯅꯦ, ꯃꯤꯅ ꯏꯟꯖꯜꯂꯒ ꯆꯠꯄ, ꯀꯣ꯫ ꯍꯨꯏ ꯍꯥꯏꯔꯝꯕꯗꯒꯤ ꯒꯙꯥ ꯑꯣꯜꯂꯛꯑꯦꯕ ꯅꯣꯏꯁꯦ ꯍꯧꯖꯤꯛꯁꯦ꯫ ꯍꯨꯏ ꯃꯌꯥꯝ ꯑꯃꯗ ꯊꯧꯖꯤꯜꯂꯛꯄ, ꯍꯨꯏꯌꯥꯝꯗꯨꯅ ꯑꯃꯨꯛ ꯒꯙꯥꯗ ꯁꯤꯟꯅꯔꯛꯄ ꯍꯥꯏꯇꯥꯔꯦ꯫ ꯑꯗꯨꯅꯅꯦ, ꯍꯨꯏꯅ ꯈꯣꯡꯒꯗꯕꯗ ꯒꯙꯥ ꯅꯣꯏꯅ ꯈꯣꯡ ꯂꯩꯔꯦꯕ꯫ ꯑꯗꯨꯅꯦ ꯅꯣꯏꯅ ꯍꯧꯖꯤꯛ ꯇꯧꯔꯤꯁꯦ꯫ ꯒꯙꯥ ꯉꯥꯛꯇꯅꯦ ꯅꯣꯏꯁꯦ꯫ ꯆꯥꯛ ꯆꯥꯔꯨꯅꯨ, ꯊꯤ ꯆꯥꯎ ꯅꯣꯏꯗꯤ꯫ ꯃꯤ ꯅꯠꯇꯦꯕ ꯅꯣꯏꯗꯤ꯫ ꯅꯁꯥꯗꯨꯗ ꯃꯤꯑꯣꯏꯕꯒꯤ ꯋꯥꯈꯜꯂꯣꯟ ꯆꯦꯟꯗ꯭ꯔꯦꯕ ꯅꯣꯏꯗ꯫ ꯑꯗꯨꯅꯅꯦ, ꯃꯤꯒꯤ ꯋꯥꯈꯜꯂꯣꯟ ꯆꯦꯟꯗ꯭ꯔꯕꯅꯤꯅꯅꯦ, ꯆꯥꯛ ꯆꯥꯔꯨꯅꯨ, ꯊꯤꯗ ꯑꯣꯏꯅ ꯆꯥꯎ꯫ ꯑꯗꯨꯒꯅꯦ, ꯅꯣꯏꯗ ꯏꯟꯖꯜꯂꯛꯏꯕ ꯀꯥꯡꯕꯨꯗꯣ, ꯑꯗꯩꯗꯨꯗ ꯍꯥꯏꯔꯨꯆꯣ, ꯅꯣꯏꯒꯤ ꯄꯥꯝꯃꯤꯕ ꯗꯤꯃꯥꯟꯗꯣ ꯇꯥꯜꯂꯨꯆꯣ ꯃꯣꯏꯗ꯫ ꯃꯅꯤꯄꯨꯔꯗꯒꯤꯗꯤ ꯇꯥꯜꯂꯛꯀꯅꯨ, ꯃꯅꯤꯄꯨꯔꯗꯒꯤꯗꯤ ꯑꯣꯏꯔꯔꯣꯏ꯫ ꯅꯣꯏ ꯅꯃꯥ ꯅꯆꯥ ꯅꯆꯤꯟ ꯅꯅꯥꯎ ꯁꯥꯒꯩ ꯅꯥꯇꯩ ꯄꯥꯔꯩ ꯁꯝꯕꯜ ꯃꯌꯥꯝꯗꯣ, ꯂꯝꯖꯥ ꯁꯥꯔꯥꯁꯤꯡꯗꯣ ꯍꯧꯖꯤꯛ ꯀꯉꯥꯎꯅꯔꯒ ꯀꯣꯏꯆꯦꯟ ꯆꯦꯜꯂꯤꯗꯅ ꯑꯁꯣꯝꯗ, ꯑꯗꯨꯒꯤ ꯃꯌꯥꯝꯗꯣ ꯁꯝꯕꯜ ꯑꯍꯣꯕꯗꯣ ꯈꯔ ꯂꯥꯎꯅ ꯐꯥꯠꯇꯣꯛꯄꯤꯌꯨ, ꯄꯥꯏꯁꯜꯂꯛꯄ ꯌꯥꯅꯅꯕ꯫ ꯑꯗꯨꯒ ꯃꯩꯇꯩꯗ ꯑꯃꯨꯛ ꯂꯥꯟꯗꯥꯒꯦ ꯈꯜꯂꯣ꯫ ꯃꯩꯇꯩꯗ ꯑꯃꯨꯛ ꯊꯣꯛꯑ ꯊꯣꯛꯑꯒꯅꯦ, ꯂꯩꯔꯤꯕ ꯌꯦꯜꯍꯧꯃꯤ ꯃꯌꯥꯝꯁꯤꯗ ꯑꯃꯨꯛ ꯂꯥꯟꯗꯥꯒꯦ ꯈꯜꯂꯣ꯫ ꯑꯗꯨꯒꯤ ꯀꯣꯛꯇꯨꯅꯤ ꯅꯣꯏꯅ ꯈꯜꯂꯤꯕ ꯀꯣꯛꯇꯣ꯫ ꯈꯪꯉꯕ? ꯃꯪꯗ ꯗꯣꯂꯥꯟ ꯁꯥꯔ ꯅꯤꯡꯒꯥꯏꯔ ꯇꯥꯔ ꯁꯤꯌꯦꯗꯣ, ꯑꯗꯨꯅꯤ ꯅꯣꯏ ꯇꯧꯔꯤꯗꯣ꯫ ꯁꯨꯛꯑꯣꯏꯁꯨ ꯑꯣꯏꯔꯔꯣꯏꯗꯕ, ꯁꯨꯛꯐꯪꯁꯨ ꯐꯪꯉꯔꯣꯏꯗꯕ꯫ ꯅꯄꯨꯟꯁꯤꯗꯁꯨ ꯈꯜꯂꯨꯅꯨꯍꯦ꯫ ꯑꯃꯨꯛꯀꯁꯨ ꯍꯥꯏꯒꯦ, ꯅꯄꯨꯟꯁꯤꯗꯁꯨ ꯈꯜꯂꯨꯅꯨ꯫ ꯑꯣꯏꯊꯣꯛꯑꯔꯣꯏꯗꯕ꯫ ꯑꯩ ꯉꯁꯤꯒꯤꯗꯤ ꯁ꯭ꯋꯥꯏ ꯃꯇꯥꯡ ꯂꯣꯏꯁꯟꯒꯦ꯫ ꯍꯌꯦꯡ ꯃꯊꯪ ꯚꯤꯗꯤꯑꯣ ꯊꯦꯡꯅꯁꯤ꯫ Chilai video jong chu nana vetchai soh ding uvin katahsan tan na. Chilai asei na hi, joa kasei tan bul langa chu, athupi lai lai ahilou le, ahi khat lai lai bou khan ladoh ding ahi na, ti chun, na kingai thim u ti ve. Lai asei na hin, chapang hon lhan song ho asuhset nau hu chomkhat hung viral hin na, cho thu jong chu asei hin, hiche Meitei nu hin phat seh le Kuki ho, ipi ham, eisei set uva ahilou le, eingo, Kuki ho, eingo jiu hin na, ama hin eita to got jiu hi atheng tah a kasei le. Chuban le alai ga asei kit na hin, Zomi lang hon flag atah jong hi police hon ala lhahpi jiu. Uva hin, nanghon, gam min nakhel, nakhel uva, flag natun, flag hong natun uva, kagam ahi nati uva, Zomi Kuki hon Zogam nati uva, Kuki hon Kukiland nasei u hi ahithei lou ding thil ahi tia hi asei ahi na. Kiban le gasei kit na hin, Burma a pantha a numei, chapang galjam lele a thangting thang a flag natun u hi keiho Pathen, Budho Lairem Pakhangba kiti hin a, Pakhangba kahou diu, kakhurum diu naphal lou u hi keihon jong khut le keng nei nei lou nei hisah u ham tia hi asei ahi na. Lai gasei na, gasei kit na hin, ta sei hin. Kahung kitim lel thei u hi, hiche phat thilpha hung soh lou ding, tua central government in thal lha hih uvin, ahin ti jeh a nagal bol u hi, nakhongai bou hi nalai uvin tia hi asei ahi na. Hiche ban le gasei kit na hin, keiho hi amaho atina, central government atina ho, central government chunga kahung chuh thei thil ahi nalai je tia hi asei ahi na. Hiche ban le gasei kit na chu, nangho hi SA nadel u hi, lhasunga tua ipi ham iga mu le, thing tabang iga mu, tamjo in thing jabung jong ina ti diu hin na. Gala uvin ati tabang bep hi SA namu lou diu tia tekah a thu asei ahi na ama hin. Hiche ban le gasei kit na hin, uicha ham ahilou le, uicha ham di khel, sabil tung atiu, sabil tung atiu hi donkey seina ho hin na. Hiche ban le aham hi, aham tobang ahi ve. Nathil thum u hi atil um ahin, amaho jeh a nahon nathil u nathum u ahi tia asei ahi na. Hiche ban le a last na pen a asei chu ipi ham tile, nadam sung uva SA mu pouvin nati, gancha lunggel ho bep tabang nahi ve tia hi eisei khum hi nalai uvin na. Chua ken kaga chomcha na kaga kham nom chu, amaho hi, eiho hin ipi ham, Zomi ahilou Kuki tia ikikhen u hi thil phalou tah ahi in na. Pangkhom utin delkhom leu hen imu teitei ding u hin, chi point a kanei nom ahin. Ajeh chu amaho hin eisei jong le Kuki a eisei thotho hin. Hijeh chun nang kei tilou ven, hoitah in pangkhom le SA idel pen khu imu lou le ipi hi ding ham na. Ikithutoh phot phot na le thil chu ahahsa imacha umlou ven. Ikithutoh popo nana na le ima jouse bailam hin ikithutoh lou a le, tua ithum jing u SA ho hi imu lou diu. Eiho le eiho kikah kinah kibaona hi um laisea hi eiho hi imacha hilou ding, chi sanga tua hi khah phat ahitan, kingolsah phat ahitapon, koi koi lang jong hi, pangkhom u tiuvin, nang kei ti kiti tapou tin, hoitah in kipan khom utin, panla u hileu hen, ithil mu hi ihung mu thei diu ti chu achaina a kaga sei nom in tin, kipa um in, abul a pat a eina vetpi ho jouse chunga kipa thu alom lom in kahin sei in na. Phat dang, kidang jong le video bol thei thei na chu ina bol jom peh ding u hin tin, tula kaga regular lou jeh in ipi ham view song dei bang kamu jou hin kho pon, tua pat a hi kei jong hung regular kit ding hitan, hijeh chun nin support jing peh ding u hin kiti me, ahi jong le tunia dingin ka video kaga bol thei, kaga ledoh thei chu hichan chu tante.